ꓠꓵꓻ ꓠꓵ ꓟ ꓫꓵꓽ ꓫꓬ ꓕꓳ ꓶ ꓣꓱꓽ ꓠꓹ ꓟ ꓢꓲ ꓠꓬ ꓡꓴꓽ ꓘꓹ ꓕꓳ ꓶ 6 ꓕꓱ 6 ꓝꓲꓸ ꓗꓪ ꓐꓰ 11 ꓝꓲꓸ ꓗꓪ ꓛꓲ ꓵ ꓥꓳ꓿ ꓠꓽ ꓦꓰꓼ ꓠꓵ ꓠꓱꓸ ꓐꓯꓼ ꓕꓲ ꓠꓵ ꓗꓪ ꓬꓰ-ꓢꓴ ꓠꓬ ꓤꓲ ꓦꓲ ꓗꓪ ꓓꓴꓽ ꓡꓰ ꓢꓲ ꓟꓸ ꓟꓲ ꓟꓸ ꓖꓶ ꓔꓬ ꓕꓯ ꓖꓳ ꓗꓪ ꓡꓰ ꓙ ꓐ ꓙꓳ ꓡꓰ ꓢꓴ ꓕꓲ ꓣꓳ ꓔꓬ ꓡꓳ꓿ ꓙꓵꓽ ꓗ ꓟꓸ ꓒ ꓐꓴ ꓐꓰ ꓒ-ꓡꓲ-ꓢꓷ ꓐꓴ ꓠꓬ ꓬꓲ ꓔꓯ ꓓꓲꓽ ꓖꓴ ꓧꓪ ꓠꓲꓹ ꓫꓵˍ ꓠꓬꓲ ꓠꓽ ꓦꓰꓼ ꓠꓵ ꓗꓪ ꓬꓲ ꓠꓽ ꓫꓬꓹ ꓖꓶ ꓟꓽ ꓫꓬꓹ ꓖꓶ ꓐꓰ ꓬꓲ ꓣꓷ ꓡꓳꓸ ꓔꓬ ꓡꓳ꓿ ꓬꓰ-ꓢꓴ ꓠꓬ ꓬꓲ ꓪꓽ ꓓꓴꓽ ꓙꓽ ꓔꓬ ꓟ ꓔꓯ ꓢꓷꓸ ꓠꓬꓲ ꓡꓲꓽ ꓒꓰꓹ ꓙꓳ ꓡꓰ ꓢꓴ ꓔꓯ ꓓꓳꓽ ꓢꓲ ꓮꓽ ꓙꓵ ꓟꓲꓽ ꓙꓰ ꓢꓲ ꓗꓪ ꓡꓯꓼ ꓐꓰ ꓐꓯˍ ꓕꓯ ꓬꓲ ꓡ ꓢꓲ ꓦꓰꓼ ꓡ ꓡꓳ꓿ ꓬꓰ-ꓢꓴ ꓡꓰ ꓬꓲ ꓪꓽ ꓔꓯ ꓠꓴ ꓪꓽ ꓔꓯ ꓥꓪ ꓕꓲ ꓘꓶꓽ ꓠ ꓠꓬꓲˍ ꓠꓬꓲ ꓠꓽ ꓦꓰꓼ ꓠꓵ ꓗꓪ ꓙꓲˍ ꓟ ꓐꓰ ꓟꓽ ꓙꓲˍ ꓟ ꓢꓯꓼ ꓟꓬ ꓙꓲˍ ꓟ ꓐꓰ ꓢꓯꓼ ꓟꓬ ꓔꓯ ꓐꓬ ꓡꓰ ꓢꓲˍ ꓟ ꓮ ꓡꓲ ꓕꓲ ꓫꓵꓽ ꓬꓲ ꓓꓻ ꓡ ꓐꓬ ꓡꓳ꓿ ꓖꓴ ꓡꓲ ꓢꓲ ꓬꓲ ꓠꓬ ꓖꓳ ꓡꓳꓸ ꓐꓰ ꓬꓲ ꓪꓽ ꓮꓽ ꓙꓵ ꓔꓯ ꓡꓳꓸ ꓠꓬꓲ ꓢꓲ ꓡꓲꓽ ꓒꓰꓹ ꓙꓳ ꓡꓰ ꓢꓴ ꓖꓳ ꓕꓲ ꓣꓳ ꓔꓯ ꓠꓴ ꓡꓲꓽ ꓒꓰꓹ ꓙꓶꓻ ꓓꓳ ꓡꓯ ꓐꓯ ꓖꓶˍ ꓡꓳ꓿ ꓖꓳ ꓕꓯ ꓬꓲ ꓡꓲꓽ ꓒꓰꓹ ꓙꓶꓻ ꓓꓳ ꓡ ꓠꓬ ꓓꓻ ꓡꓰꓳ꓿ ꓬꓲ ꓪꓽ ꓠꓽ ꓮꓽ ꓘꓶꓸ ꓠꓲꓹ ꓟ ꓧꓶꓸ ꓢꓲ ꓬꓰ-ꓢꓴ ꓔꓯ ꓮ ꓡꓲ ꓬꓲ ꓠꓲꓹ ꓟ ꓗꓪ ꓙꓱ ꓡꓯꓽ ꓘꓳˍ ꓡꓳ꓿ ꓮ ꓟꓶ ꓵ ꓗꓷ ꓟ ꓠꓬ ꓪꓴ-ꓢ ꓓꓳ ꓫꓵꓸ ꓓꓳ ꓗꓪ ꓐꓰ ꓥ ꓡꓳ꓿